ꓮꓽ ꓙꓵ ꓢꓴ ꓧꓪ ꓧꓪ 1 ꓒꓲ-ꓕꓱ ꓕꓳ ꓶ 1 ꓕꓱ 17 ꓝꓲ꓾ 1 ꓒꓲ-ꓕꓱ ꓕꓳ ꓶ 1 ꓕꓱ 17 ꓝꓲ ꓗꓪ ꓮꓽ ꓟ ꓟꓬꓱꓽ ꓮ ꓡꓲ ꓬꓰ ꓠꓬ ꓖꓳ ꓡꓱ ꓞꓳ ꓒꓬꓱꓽ ꓟꓽ ꓢꓲ ꓢꓲ ꓐꓯ ꓟꓴ ꓘꓶꓽ ꓢꓴ ꓪꓴ-ꓢ ꓔꓯ ꓠꓴ ꓪꓽ ꓐꓹ ꓐ ꓘꓴ ꓠꓬꓲ ꓠꓴ ꓪꓽ ꓟꓲ ꓠꓯ ꓗꓪ ꓞꓳ ꓬꓯꓼ ꓟꓴ ꓔꓬ ꓟ ꓙꓵꓹ ꓗꓪ ꓬꓲ ꓔꓯ ꓙꓳ ꓒꓵꓽ ꓢꓲ ꓦꓬꓼ ꓠꓬꓲ ꓗꓳꓸ ꓠꓯꓹ ꓡꓳ꓿ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓞꓳ ꓒꓬꓱꓽ ꓟꓽ ꓢꓲ ꓟ ꓪꓴ-ꓢ ꓐꓯˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓮ ꓡꓲ ꓕꓲ ꓣꓳ ꓔꓯ ꓥ ꓟꓲ ꓞꓳ ꓒꓬꓱꓽ ꓟꓽ ꓢꓲ ꓞꓳ ꓐꓳ ꓞꓳ ꓫꓸ ꓟꓲ ꓟꓽ ꓢꓲ꓾ ꓞꓳ ꓠꓯ ꓞꓳ ꓒꓴꓽ ꓠꓲꓽ ꓟꓲ ꓟꓽ ꓢꓲ꓾ ꓮꓽ ꓙꓵ ꓢꓴ ꓔꓯ ꓪꓴ-ꓢ ꓠꓬ ꓕꓲ ꓡꓲꓼ ꓢꓪꓸ ꓢꓲ ꓠꓲ ꓐꓯ ꓟꓴ ꓘꓶꓽ ꓢꓴ ꓪꓴ-ꓢ ꓔꓯ ꓠꓴ ꓪꓽ ꓐꓹ ꓐ ꓘꓴ ꓠꓬꓲ ꓠꓴ ꓪꓽ ꓠꓬ ꓟꓲ ꓠꓯ ꓗꓪ ꓞꓳ ꓬꓯꓼ ꓟꓴ ꓔꓬ ꓟ ꓦꓬꓼ ꓠꓬꓲ ꓗꓪ ꓪꓴ-ꓢ ꓔꓯ ꓬꓲ ꓜꓲ ꓐꓰ ꓙꓳ ꓒꓵꓽ ꓢꓲ ꓠꓲ ꓦꓬꓼ ꓠꓬꓲ ꓗꓳꓸ ꓠꓯꓹ ꓡꓳ ꓐꓰ ꓣꓳ ꓔꓯ ꓕꓱ ꓡꓱ ꓐꓯ ꓖꓶ ꓡ ꓐꓷ꓿ ꓥ ꓡꓳ꓿ ꓬꓲꓼ ꓤ ꓠꓬꓲ ꓤ ꓐꓴ ꓪꓴ-ꓢ ꓞꓳ ꓒꓬꓱꓽ ꓟꓽ ꓢꓲ ꓟ ꓗꓸ ꓚꓵ ꓔꓯ ꓟꓳꓸ ꓙꓻ ꓡꓯꓽ ꓘꓳ ꓙꓰ ꓕꓯ ꓬꓲ ꓪꓴꓸ ꓕꓲ ꓟ ꓟꓲꓽ ꓟꓲ ꓦ ꓐ ꓟꓶꓽ ꓞꓹ ꓞꓹ ꓟ ꓟꓶꓽ ꓦ ꓦ ꓟ ꓟ-ꓕꓲ 5 ꓕꓱ 45 ꓝꓲ ꓗꓪ ꓐꓳ ꓔ ꓡꓳ꓿ ꓟ-ꓕꓲ 5 ꓕꓱ 45 ꓝꓲ꓾ 5 ꓕꓱ 45 ꓝꓲ ꓗꓪ ꓕꓱ ꓡꓱ ꓐꓯ꓿ ꓕꓱ ꓡꓱ ꓬꓰ ꓠꓬ ꓠꓴ ꓪꓽ ꓠꓽ ꓟꓴꓽ ꓗꓪ ꓗꓪ ꓔꓬ ꓟ ꓠꓴ ꓪꓽ ꓐꓹ ꓐ ꓬꓲ ꓤ ꓠꓱ ꓐꓴ ꓒꓬꓱꓼ ꓡ ꓥꓳ꓿ ꓮ ꓡꓲꓳ ꓐꓯ ꓠꓬ ꓪꓴ-ꓢ ꓡꓰ ꓬꓲ ꓟꓲꓽ ꓟꓲ ꓠꓬ ꓞꓳ ꓙꓲˍ ꓐꓰ ꓞꓳ ꓥꓶ ꓔꓯ ꓕꓲ ꓡꓰꓹꓼ ꓐꓰ ꓣꓳ ꓖꓶˍ ꓡꓳ꓿ ꓙꓲ ꓫꓬꓹ ꓢꓴˍ ꓐꓰ ꓟꓽ ꓙꓲ ꓫꓬꓹ ꓢꓴ ꓔꓯ ꓟꓶꓽ ꓦ ꓟꓲ ꓕꓲ ꓡꓰꓹꓼ ꓦ ꓖꓶˍ ꓡꓳ꓿ ꓪꓴ-ꓢ ꓠꓬ ꓞꓳ ꓒꓬꓱꓽ ꓟꓽ ꓢꓲ ꓟ ꓔꓯ ꓟꓳꓸ ꓗꓸ ꓚꓵ ꓡꓳꓸ ꓠꓬ ꓕꓯ ꓧꓪꓽ ꓖꓳ ꓓꓱ ꓟꓲ ꓠꓯ ꓗꓪ ꓢꓯꓸ ꓔꓬ ꓕꓯ ꓠꓬ ꓞꓳ ꓥꓶˍ ꓐꓰ ꓞꓳ ꓙꓲ ꓔꓯ ꓮꓽ ꓙꓵ ꓔꓯ ꓕꓱ ꓡꓱ ꓧꓪꓽ ꓖꓳ ꓓꓱ ꓕꓱ ꓟ ꓔꓯ ꓦꓵꓻ ꓙ ꓠꓬꓹ ꓥ꓿ ꓟꓴꓽ ꓗꓪ ꓟꓽ ꓐ ꓖꓶ ꓟꓶꓽ ꓦ ꓦ ꓖꓶ ꓮ ꓡꓲ ꓕꓲ ꓗꓪ ꓮ ꓡꓲ ꓦ ꓖꓶ ꓠ ꓔ ꓥ ꓟꓲ ꓪꓴ-ꓢ ꓬꓲ ꓢꓪꓸ ꓢꓲ ꓠꓲ ꓮꓽ ꓙꓵ ꓢꓴ ꓔꓯ ꓦ ꓝꓰꓽ ꓡꓰ ꓠ ꓦ ꓖꓪ ꓥ꓿ ꓬꓲ ꓤ ꓠꓱ ꓔꓯ ꓓꓰꓽ ꓟꓽ ꓦ ꓖꓪ꓿ ꓖꓳ ꓡꓱ ꓠꓬꓲ ꓟꓲ ꓠꓯ ꓞꓳ ꓤ ꓬꓲ ꓒꓬꓱꓽ ꓔꓯ ꓔꓯ ꓢꓲ ꓚꓰꓼ ꓔ ꓟ ꓡ ꓞꓳ ꓥ ꓕ ꓑꓳꓸ ꓔꓯ ꓟꓴꓽ ꓗꓪ ꓐ ꓟꓶꓽ ꓦ ꓦ ꓖꓶ ꓢꓴ ꓠꓬ ꓪꓴ-ꓢ ꓥꓳ꓿ ꓬꓲ ꓒꓬꓱꓽ ꓟꓽ ꓢꓲ ꓧꓪꓽ ꓗꓳ ꓓꓱ ꓢꓯꓸ ꓔꓬ ꓟ ꓜꓶꓻ ꓠꓯꓸꓼ ꓗꓪ ꓠꓬ ꓮꓽ ꓙꓵ ꓢꓴ ꓔꓯ ꯊꓲꓽ ꓡꓲ ꓪꓴ-ꓢ ꓠꓬ ꓠꓲꓹ ꓠꓵ ꓢꓲ ꓠꓲ ꓬꓲꓻ ꓙ ꓡꓳꓸ ꓙ ꓔꓬ ꓥ ꓐꓯ ꓓꓴ ꓟ ꓕꓱ ꓡꓱ ꓢꓲꓽ ꓫꓬ ꓕꓳ ꓗꓪ ꓐꓰ ꓡꓳꓸ ꓢꓷꓸ ꓡꓰˍ ꓐꓷ꓿ ꓬꓲ ꓦ ꓔꓬ ꓟ ꓟꓲꓽ ꓦꓲ ꓢꓯꓼ ꓥ ꓟꓲ ꓠꓴ ꓡꓰ ꓟꓲꓽ ꓦꓲ ꓢꓯꓼ ꓦ ꓥ ꓡꓰ ꓟꓲꓽ ꓦꓲ ꓢꓯꓼ ꓦ ꓓꓴ ꓮꓽ ꓙꓵ ꓪꓴ-ꓢ ꓡꓰ ꓕꓲ ꓡꓲꓸ ꓐꓰ ꓐꓱ ꓖꓶˍ ꓥ꓿ ꓞꓳ ꓒꓴ ꓞꓳ ꓠꓯ ꓟꓽ ꓢꓲ꓾ ꓞꓳ ꓫꓸ ꓞꓳ ꓐꓳ ꓟꓽ ꓢꓲ꓾ ꓕꓱ ꓟ ꓠꓬ ꓧꓪꓽ ꓖꓳ ꓓꓱ ꓕꓲ ꓒꓳꓹ ꓗꓪ ꓟꓽ ꓢꓲˍ ꓟ ꓔꓯ ꓟꓳꓸ ꓥ ꓡꓳ꓿ ꓠꓬꓲ ꓘꓶꓻ ꓕꓲ ꓘꓶꓻ ꓗꓪ ꓪꓴ-ꓢ ꓞꓳ ꓒꓬꓱꓽ ꓟꓽ ꓢꓲˍ ꓟ ꓔꓯ ꓟꓳꓸ ꓡꓳꓸ ꓠꓬ ꓕꓯ ꓤ ꓔꓲꓸ ꓬꓰ-ꓢꓴ ꓙꓲ-ꓢꓴ ꓮꓽ ꓙꓵ ꓢꓴ ꓔꓯ ꓖꓶ ꓡ꓿ ꓬꓳ-ꓦ ꯊꓳ ꓶ 3 ꓕꓱ 16 ꓝꓲꓸ ꓗꓪ ꓡꓳꓸ ꓠꓬ ꓕꓯ ꓮꓽ ꓟ ꓥ ꓟꓲ ꓬꓲ ꓔꓯ ꓙꓵꓽˍ ꓠꓬ ꓮꓽ ꓟ ꓥ ꓟꓲ ꓐꓯ ꓕꓯ ꓠꓬ ꓮꓸ ꓫꓵ ꓒ ꓥ ꓟꓲ ꓞꓳ ꓤ ꓥ ꓕ ꓑꓳꓸ ꓞꓳ ꓠꓯ ꓞꓳ ꓒꓴ ꓮꓽ ꓙꓵ ꓬꓲ ꓔꓯ ꓙꓵꓻ ꓢꓴ ꓠꓬ ꓢꓯꓼ ꓟꓬ ꓝꓸ ꓟꓶ꓿ ꓟꓽ ꓙꓵꓻ ꓢꓴ ꓠꓬ ꓟꓽ ꓝꓸ ꓟꓶ ꓐꓯˍ ꓟ ꓬꓲ ꓟꓸ ꓟꓲꓽ ꓥꓳ꓿ ꓬꓲ ꓔꓯ ꓙꓵꓻˍ ꓠꓬ ꓟꓽ ꓟꓶ ꓡꓰ ꓕꓲ ꓞꓲꓼ ꓕꓲ ꓑ ꓟ ꓢꓯꓼ ꓟꓬ ꓟꓶˍ ꓥꓳ꓿ ꓖꓳ ꓡꓱ ꓥ ꓟ ꓑꓶꓸ ꓓꓴ ꓪꓴ-ꓢ ꓬꓲ ꓤ ꓔꓲꓸ ꓠꓬ ꓬꓲ-ꓢꓷ-ꓡꓰ ꓡ ꓞꓳ ꓐꓱ ꓶˍ ꓓꓰꓽ ꓖꓶ ꓡ ꓟꓽ ꓥ꓾ ꓐꓶꓽ ꓞꓳ ꓐꓱ ꓶˍ ꓓꓰꓽ ꓖꓶ ꓡ ꓟꓽ ꓥ꓿ ꓮꓽ ꓙꓵ ꓢꓴ ꓟꓲ ꓠꓯ ꓞꓳ ꓫꓵꓽ ꓞꓳ ꓙꓲꓽ ꓞꓳ ꓗꓳꓸ ꓞꓳ ꓘꓳꓽ ꓟꓶꓽ ꓞꓳ ꓤ ꓥ ꓕ ꓑꓳꓸ ꓔꓯ ꓮꓽ ꓙꓵ ꓟꓲꓽ ꓙꓬ ꓗꓪ ꓕꓱ ꓡꓱ ꓕꓲ ꓣꓳ ꓡꓰ ꓕꓲ ꓣꓳ ꓔꓯ ꓖꓶ ꓩꓴ ꓡꓺꓳ ꓙꓳ꓿ ꓖꓳ ꓡꓱ ꓥ ꓟ ꓑꓶꓸ ꓓꓴ ꓟ-ꓕꓲ 28 ꓕꓱ 19 ꓝꓲꓸ ꓗꓪ ꓐꓯ ꓕꓯ ꓞꓳ ꓫꓵꓽ ꓞꓳ ꓙꓲꓽ ꓟꓲ ꓠꓯ ꓑꓶꓸ ꓗꓪ ꓔꓬ ꓢꓴ ꓗꓪ ꓛꓲ ꓶꓼ ꓓꓳ ꓫꓱꓹ ꓓꓳ ꓟ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓝꓲ ꓓꓴ 1 ꓕꓱ 8 ꓝꓲꓸ ꓗꓪ ꓠꓴ ꓪꓽ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓬꓴ-ꓔ ꓟꓵꓽ ꓙꓲꓽ ꓗꓪ ꓢ-ꓟ-ꓡꓲ ꓟꓵꓽ ꓗꓪ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓳ ꓙ ꓙꓰ ꓐꓯˍ ꓟ ꓠꓬꓲꓸ ꓟꓲ ꓣꓳ ꓔꓯˍ ꓟꓲ ꓪꓴ-ꓢ ꓚꓳ ꓑꓸ ꓚꓳ ꓟ ꓐꓴ ꓡꓰ ꓡ ꓢꓲ ꓠꓲ ꓶꓼ ꓓꓳ ꓫꓱꓹ ꓓꓳ ꓕꓱ ꓡꓱ ꓟꓸ ꓖꓶ ꓡ ꓢꓲ ꓚꓰꓼ ꓢꓴ ꓪꓴ-ꓢ ꓔꓯ ꓢꓷꓸ ꓡꓰˍ ꓟ ꓕꓳ ꓟ ꓥ ꓪ꓿ ꓬꓲ ꓪꓽ ꓥ ꓟꓲ ꓞꓳ ꓒꓬꓱꓽ ꓟꓽ ꓞꓲ ꓢꓲ ꓘꓳ ꓣꓴ ꓠꓲꓹ ꓫꓵ ꓢꓴ ꓥ ꓕ ꓑꓳꓸ ꓔꓯ ꓪꓴ-ꓢ ꓟꓲꓽ ꓬꓰ ꓢꓴ ꓐꓴ ꓣꓳ ꓔꓯ ꓟꓸ ꓖꓶ ꓡ ꓓꓴ ꓟ ꓥꓳ꓿ ꓖꓳ ꓡꓱ ꓠꓬꓲ ꓬꓰ-ꓢꓴ ꓟꓲ ꓠꓯ ꓗꓪ ꓣꓳ ꓐꓱ ꓶ ꓦꓵꓻ ꓡ ꓟ ꓣꓳ ꓐꓱ ꓶ ꓫꓵꓻ ꓙ ꓡ ꓟ ꓠꓬ ꓮꓽ ꓙꓵ ꓢꓴ ꓔꓯ ꓥ ꓡꓳ꓿ ꓮꓽ ꓙꓵ ꓢꓴ ꓐꓱ ꓶ ꓞꓳ ꓒꓬꓱꓽ ꓟꓽ ꓢꓲ ꓪꓴꓽ ꓢꓴ ꓣꓳ ꓢꓴ ꓟꓽ ꓐꓯ ꓮꓽ ꓙꓵ ꓔꓯ ꓦꓵꓻ ꓙ ꓡ꓾ ꓣꓳ ꓐꓱ ꓶ ꓫꓵꓻ ꓙ ꓡ꓿ 2 ꓒꓲ-ꓕꓱ ꓕꓳ ꓶ 3 ꓕꓱ 9 ꓝꓲꓸ ꓗꓪ ꓡꓳꓸ ꓠꓬ ꓕꓯ ꓢꓲ ꓒꓽ ꓡ ꓙ ꓟꓴˍ ꓟ ꓡꓶꓻ ꓡꓰꓳ ꓓꓵꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓮꓽ ꓙꓵ ꓢꓴ ꓔꓯ ꓟꓲ ꓠꓯ ꓞꓳ ꓤ ꓒ ꓫꓬꓸ ꓔꓯ ꓢꓯꓼ ꓟꓬ ꓝꓸ ꓟꓶ ꓠꓹ ꓟ ꓪꓴ-ꓢ ꓠꓬ ꓞꓳ ꓒꓬꓱꓽ ꓟꓽ ꓢꓲ ꓢꓲ ꓠꓴ ꓔꓯ ꓥꓪ ꓔꓯ ꓕꓲ ꓡꓲꓸ ꓐꓰ ꓖꓶˍ ꓥ꓿ ꓪꓴꓸ ꓟ ꓠꓬ ꓪꓴ-ꓢ ꓞꓳ ꓒꓬꓱꓽ ꓟꓽ ꓢꓲˍ ꓟ ꓗꓸ ꓚꓵ ꓥ ꓪ꓿ ꓢ ꓟ ꓕꓲ ꓟ꓾ ꓢ ꓟ ꓕꓲ ꓟ ꓠꓯꓸꓼ ꓗꓪ ꓠꓬ ꓢꓯꓼ ꓦ ꓓꓴ ꓕꓲ ꓡꓰꓹꓼ ꓖꓶˍ ꓥ ꓐꓰ ꓮꓽ ꓢꓳ ꓣꓳ ꓐꓯ ꓗꓷꓳ꓿ ꓝꓲ ꓓꓴ 17 ꓕꓱ 25 ꓝꓲꓸ ꓗꓪ ꓝꓲ ꓓꓴ ꓒꓳ-ꓡꓳ ꓡꓰ ꓟꓸ ꓩꓴ ꓡ ꓕꓯ ꓞꓳ ꓤ ꓪꓽ ꓤ ꓔꓯ ꓟꓲꓽ ꓦꓲ ꓢꓯꓼ ꓦ ꓓꓴ ꓕꓲ ꓡꓰꓹꓼ ꓖꓶ ꓢꓴ ꓪꓴ-ꓢ ꓥ ꓪ꓿ ꓮꓽ ꓙꓵ ꓢꓴ ꓔꓯ ꓢꓯꓸ ꓔꓬ ꓝꓲ ꓢꓴ ꓧꓪꓽ ꓗꓳꓸ ꓓꓵ ꓢꓯꓸ ꓔꓬ ꓝꓲ ꓢꓴ ꓠꓬ ꓪꓴ-ꓢ ꓥꓳ꓿ ꓦ ꓔꓬ ꓟ ꓟꓲꓽ ꓦꓲ ꓢꓯꓼ ꓧꓪꓽ ꓒꓴ ꓔꓯ ꓟꓬꓽ ꓠꓬꓲ ꓖꓶ꓾ ꓧꓪꓽ ꓠꓯ ꓔꓯ ꓠꓬ ꓔꓯ ꓣꓳ ꓣꓳ ꓖꓶ ꓬꓲ ꓟꓽ ꓬꓰ꓿ ꓮꓸ ꓙꓬ ꓘꓴꓽ ꓗꓪ ꓡꓱꓼ ꓔꓯ ꓥ ꓟꓲ ꓧꓪꓽ ꓒꓴ ꓓꓳ ꓡ ꓠꓬ ꓧꓪꓽ ꓠꓯ ꓖꓶ ꓓꓳ ꓡ ꓛꓲ ꓥꓳ꓿ ꓟꓽ ꓥ ꓐꓯ ꓫꓵꓻ ꓡ ꓥꓳ꓿ ꓮ ꓡꓲ ꓦ ꓔꓬ ꓟ ꓐꓵ ꓟꓵ ꓕꓱ ꓟ ꓥ ꓟꓲ ꓮꓽ ꓙꓵ ꓢꓴ ꓔꓯ ꓕꓲ ꓓꓶꓽ ꓖꓶ ꓦ꓾ ꓟꓲꓽ ꓦꓲ ꓢꓯꓼ ꓥ ꓟꓲ ꓕꓲ ꓓꓶꓽ ꓦ ꓤ ꓝꓲˍ ꓟ ꓑꓶꓸ ꓓꓴ ꓠꓴ ꓡꓰ ꓩꓴꓽ ꓤ ꓩꓴ ꓩꓴ ꓤ ꓩꓴ ꓦ ꓛꓲ ꓥ ꓡꓰ ꓦ ꓛꓲ ꓮꓽ ꓙꓵ ꓢꓴ ꓠꓽ ꓡꓰ ꓕꓲ ꓙꓵꓹ ꓢꓲ ꓕꓲ ꓦ ꓦ ꓪꓴꓸ ꓫꓵꓽ ꓞꓳ ꓤ ꓟꓽ ꓙꓳ꓿ ꓮ ꓡꓲ ꓕꓲ ꓣꓳ ꓥ ꓟꓲ ꓟꓽ ꓠꓽ ꓠꓽ ꓦ ꓤ ꓩꓴꓽ ꓤ ꓩꓴꓽ ꓕꓲ ꓡꓰ ꓦ ꓠꓬꓽ ꓪ ꓟ ꓠꓬ ꓞꓳ ꓫꓵꓽ ꓞꓳ ꓙꓲꓽ ꓥ ꓔ ꓑꓳꓸ ꓢꓯꓸ ꓔ ꓔ ꓑꓳꓸ ꓠꓬ ꓦ ꓤ ꓦ ꓦ ꓤ ꓦ ꓦ ꓠ ꓗꓹ ꓡꓰ ꓓꓴ ꓟ ꓠꓬ ꓮꓽ ꓙꓵ ꓢꓴ ꓔꓯ ꓕꓲ ꓓꓶꓽ ꓪꓴ-ꓢ ꓠꓲ ꓦ ꓔꓬ ꓟ ꓟꓲꓽ ꓦꓲ ꓢꓯꓼ ꓖꓶ ꓦ ꓓꓴ ꓟ ꓥꓳ꓿ ꓬꓲ ꓠꓬ ꓮ ꓡꓲ ꓕꓲ ꓟ ꓔꓯ ꓟꓬꓽ ꓟꓬꓽ ꓠꓲꓹ ꓠꓲꓹ ꓬꓲ ꓟꓽ ꓖꓶ꓿ ꓖꓳ ꓡꓱ ꓠꓬꓲ ꓕꓲ ꓡꓲ ꓪꓴꓸ ꓟ ꓠꓬ ꓪꓴ-ꓢ ꓞꓳ ꓒꓬꓱꓽ ꓟꓽ ꓢꓲ ꓟ ꓗꓸ ꓚꓵ ꓕꓲ ꓟ ꓥ꓿ ꓡꓲ ꓟ ꓕꓲ ꓟ ꓗꓪ ꓠꓬ ꓞꓳ ꓤ ꓮꓽ ꓙꓵ ꓔꓯ ꓬꓲ ꓝꓲꓸ ꓡꓰ ꓙꓵꓽ ꓔꓬ ꓡꓳ꓿ ꓟꓸ ꓟꓲ ꓚ ꓒ 3 ꓕꓱ 1 ꓝꓲꓸ ꓗꓪ ꓐꓰ ꓡꓳꓸ ꓠꓬꓹ ꓕꓯ ꓬꓲ ꓝꓲꓸ ꓟ ꓠꓲ ꓙꓵꓽ ꓔꓬ ꓞꓳ ꓤ ꓥ ꓕ ꓑꓳꓸ ꓔꓯ ꓠꓬ ꓕꓱ ꓟꓲꓽ ꓟꓲ ꓓꓳ ꓡ ꓓꓴ ꓟ ꓐꓰ ꓠꓬꓲꓸ ꓟꓲ ꓕꓲ ꓠꓬꓲ ꓟ ꓐꓰ ꓠ ꓡꓲ ꓬꓲ ꓙꓵꓻ ꓟ ꓠꓲ ꓣꓳ ꓔꓯ ꓠꓬ ꓕꓱ ꓡꓱ ꓙꓵꓽ ꓔꓬ ꓧꓪꓽ ꓒꓴ ꓥ ꓟꓲ 10 ꓘꓳꓼ ꓡꓳꓹ ꓕꓯ ꓕꓲ ꓟꓴ ꓗ ꓡ ꓪ꓿ ꓮꓸ ꓫꓵ ꓧꓪꓽ ꓠꓯ ꓒ ꓥ ꓟꓲ ꓕꓲ ꓟꓴ ꓗ ꓡ ꓪ꓿ 3 ꓘꓳꓼ ꓡꓳꓹ ꓕꓯ ꓮ ꓡꓲ ꓕꓲ ꓣꓳ ꓥ ꓟꓲ ꓙꓰ ꓗꓴꓸ ꓡ ꓪ꓿ ꓕꓱ ꓡꓱ ꓔꓳ ꓟ ꓥ꓿ ꓕ ꓐ ꓥꓪꓽ ꓟ ꓛꓲ ꓡꓳꓹ ꓕꓯ ꓮ ꓡꓲ ꓕꓲ ꓣꓳ ꓥ ꓟꓲ ꓒꓳꓹ ꓗꓴꓸ ꓡꓳ꓿ ꓧꓪꓽ ꓒꓴ ꓤ ꓠꓱ ꓡꓰ ꓒꓳꓹ ꓗꓴꓸ ꓟ ꓥ꓾ ꓧꓪꓽ ꓠꓯ ꓤ ꓠꓱ ꓖꓴ ꓒꓳꓹ ꓗꓴꓸ ꓡꓳ꓿ ꓬꓲ ꓪꓴꓽ ꓝꓲꓸ ꓗꓪ ꓬꓲ ꓟꓴ ꓝꓲꓸ ꓗꓪ ꓕꓱ ꓡꓱ ꓐꓰ ꓕꓱ ꓟ ꓠꓽ ꓧꓪꓽ ꓒꓴ ꓥꓳ ꓫꓬ꓾ ꓕꓱ ꓟ ꓠꓽ ꓧꓪꓽ ꓠꓯ ꓥꓳ ꓫꓬ ꓠꓲ ꓬꓲ ꓔꓯ ꓠꓽ ꓠꓲ ꓮ ꓜꓽ ꓢꓲ ꓢꓷꓸ ꓡ ꓝꓲ ꓓꓴ ꓥ꓿ ꓪꓴ-ꓢ ꓬꓲ ꓟꓽ ꓐꓯ ꓕꓲ ꓓꓶꓽ ꓖꓶ ꓔ꓾ ꓕꓲ ꓡꓰꓹꓼ ꓖꓶ ꓔ꓿ ꓟꓽ ꓔꓯ ꓟꓳꓸ ꓞꓳ ꓤ ꓥ ꓕ ꓑꓳꓸ ꓔꓯ ꓬꓲ ꓝꓲꓸ ꓡꓰ ꓙꓵꓽ ꓔꓬ꓿ 30 ꓘꓳꓼ ꓡꓳꓽ ꓕꓯ ꓠꓽ ꓠꓲ ꓞꓳ ꓤ ꓕꓲ ꓣꓳ ꓔꓯ ꓠꓬ 30 ꓘꓳꓼ ꓗꓪ ꓙꓳ ꓠꓬ ꓠꓴ ꓡꓬꓸ ꓔꓯ ꓟꓳꓽ ꓡ꓾ ꓥ ꓡꓬꓸ ꓔꓯ ꓟꓳꓽ ꓡ꓾ ꓕꓱ ꓡꓱ ꓟꓳꓽ ꓡ꓾ ꓠꓬ ꓑꓶꓸ ꓢꓴ ꓡ꓾ ꓔꓱꓹ ꓡꓱꓼ ꓟꓶ ꓔꓱꓹ ꓡꓱꓼ ꓮ ꓔꓯ ꓔꓱꓹ ꓡꓱꓼ ꓡ꓿ ꓮ ꓡꓲ ꓞꓳ ꓠꓯ ꓔꓯ ꓟꓲ ꓖꓳ ꓡꓯꓼ ꓥꓳ꓾ ꓞꓳ ꓒꓴ ꓔꓯ ꓥ ꓟꓲ ꓖꓳ ꓡꓯꓼ ꓥꓳ꓿ ꓬꓲ ꓝꓲꓸ ꓟ ꓠꓲ ꓙꓵꓽ ꓔꓬ ꓟ ꓑꓶꓸ ꓓꓴ 80 ꓘꓳ ꓡꓳꓼ ꓡ ꓕꓽ ꓠꓽ ꓠꓲ ꓧꓪꓽ ꓒꓴ ꓟ ꓠꓽ ꓠꓬꓽ ꓠ ꓢꓯꓼ ꓙꓳ ꓓꓴ ꓥ ꓠꓴ ꓕꓽ ꓐꓯ꓾ ꓧꓪꓽ ꓠꓯ ꓢꓯꓼ ꓙꓳ ꓓꓴ ꓥ ꓠꓴ ꓕꓽ ꓐꓯ꓿ ꓕꓲ ꓓꓶꓽ ꓔꓲ ꓥꓳ 80 ꓘꓳ ꓡꓳꓼ ꓔ ꓮ ꓡꓲ ꓟ ꓡꓰ ꓠꓲ ꓠꓴ ꓖꓶ 80 ꓘꓳ ꓥ ꓖꓶ 80 ꓘꓳ ꓬꓲ ꓢꓯꓼ ꓪꓽ ꓟ ꓟꓳꓽ ꓙꓶꓻ ꓟ ꓕꓲ ꓓꓶꓽ ꓡ ꓠꓬꓲ ꓫꓬꓹ ꓐꓷˍ꓿ ꓪꓴꓸ ꓠꓬꓲ ꓪꓴ-ꓢ ꓠꓬ ꓕꓲ ꓜꓴꓻ ꓟ ꓔꓯ ꓠꓬꓽ ꓠ ꓮ ꓔꓯ ꓟꓶ ꓫꓵꓻ ꓠꓽ ꓜꓴ ꓬꓲ ꓙꓵꓽ ꓟ ꓠꓲꓹ ꓞ ꓟꓽ ꓟꓳꓽ ꓡ ꓝꓲ ꓐꓰ ꓪꓴ-ꓢ ꓬꓲ ꓟꓽ ꓐꓯ꓿ ꓕꓲ ꓜꓴꓻ ꓟ ꓔꓯ ꓠꓲꓹ ꓞ ꓟꓳꓽ ꓬꓲ ꓝꓲ ꓗꓷ ꓟꓽ ꓐꓯˍ ꓟ ꓮ ꓡꓲ ꓥ ꓟꓲ ꓬꓲ ꓝꓲꓸ ꓡꓰ ꓙꓵꓽ ꓔꓬ ꓟ ꓑꓶꓸ ꓓꓴ ꓬꓲ ꓝꓲꓸ ꓛꓲ ꓡ ꓕꓯ ꓠꓬ ꓮꓽ ꓜ ꓮꓽ ꓜ ꓞꓳ ꓤ ꓥ ꓕ ꓑꓳꓸ ꓔꓯ ꓕꓲ ꓡꓲ ꓞꓳ ꓒꓬꓱꓽ ꓟꓽ ꓢꓲ ꓢꓲ ꓮꓽ ꓙꓵ ꓔꓯ ꓕꓲ ꓓꓶꓽ ꓬꓲ ꓝꓲꓸ ꓡꓰ ꓙꓵꓽˍ ꓟ ꓥ ꓐꓷ ꓐꓰ ꓢꓷꓸ ꓪ ꓓꓻˍ ꓡꓳ꓿ ꓖꓳ ꓡꓱ ꓥ ꓟ ꓑꓶꓸ ꓓꓴ ꓣꓳ ꓪꓴ-ꓢ ꓠꓬ ꓠꓴ ꓔꓯ ꓥꓪ ꓔꓯ ꓟꓽ ꓐꓱ ꓦꓰꓼ ꓕꓲ ꓓꓶꓽ ꓬꓲ ꓬꓰˍ ꓟ ꓞꓳ ꓒꓬꓱꓽ ꓟꓽ ꓢꓲ ꓐꓯˍ ꓟ ꓠꓬ ꓕꓱ ꓟꓽ ꓪꓴꓸ ꓠꓬꓲ ꓐꓯˍ ꓥꓳ꓿ ꓥ ꓪꓽ ꓮꓽ ꓙꓵ ꓔꓯ ꓕꓲ ꓡꓰ ꓢꓲ ꓣꓴ ꓠꓹ ꓟ ꓦꓬꓼ ꓠꓬꓲ ꓖꓶ ꓔ꓿ ꓟꓳꓸ ꓖꓶ ꓓꓴ 22 ꓕꓱ 11 ꓝꓲꓸ ꓗꓪ ꓙꓲˍ ꓟ ꓬꓰ-ꓢꓴ ꓠꓬ ꓙꓲꓻ ꓫꓬꓻ ꓓꓰ ꓡꓰ ꓗꓪ ꓛꓲ ꓬꓰ ꓔꓬ ꓝꓲ ꓢꓰꓽ꓿ ꓥꓶˍ ꓟ ꓬꓰ-ꓢꓴ ꓠꓬ ꓥꓶ ꓓꓰ ꓡꓰ ꓗꓪ ꓛꓲ ꓬꓰ ꓔꓬ ꓝꓲ ꓢꓰꓽ꓿ ꓮꓽ ꓟ ꓮ ꓡꓲ ꓬꓰ ꓠꓬ ꓖꓳ ꓡꓱ ꓝꓱꓹ ꓖꓶ ꓠꓹ ꓟ ꓥꓪ ꓮ ꓟꓲ ꓟꓲ ꓡ ꓥꓳ ꓐꓰ ꓟꓳꓸ ꓖꓶ ꓓꓴ 22 ꓕꓱ 12 ꓝꓲꓸ ꓗꓪ ꓖꓳ ꓡꓱ ꓐꓯꓳ꓿ ꓖꓳ ꓡꓱ ꓥ ꓟ ꓑꓶꓸ ꓓꓴ ꓮꓽ ꓙꓵ ꓢꓴ ꓔꓯ ꓠꓴ ꓔꓯ ꓡꓰ ꓩꓴ ꓔ ꓥ ꓔꓯ ꓡꓰ ꓩꓴ ꓔ꓿ ꓠꓴ ꓪꓽ ꓕꓲ ꓜꓴꓻ ꓟ ꓟꓽ ꓦ ꓡꓱˍ ꓟꓽ ꓓ ꓟ ꓟꓽ ꓦ ꓡꓱ ꓟꓽ ꓓ ꓟ ꓬꓰ-ꓢꓴ ꓡꓰ ꓡ ꓞꓳ ꓠꓽ ꓬꓰ-ꓢꓴ ꓔꓯ ꓟꓽ ꓙꓲ ꓟꓽ ꓓ ꓟ ꓪꓴ-ꓢ ꓬꓲ ꓟꓽ ꓐꓯ꓿ ꓐꓶꓽ ꓞꓳ ꓕꓱ ꓟ ꓟꓽ ꓙꓲ ꓟꓽ ꓓ ꓟꓽ ꓐꓯ꓿ ꓮ ꓡꓲ ꓕꓲ ꓣꓳ ꓔꓯ ꓥ ꓟꓲ ꓲ-ꓢꓷ-ꓡ ꓩꓴ ꓔ ꓟ ꓕꓲ ꓓꓶꓽˍ ꓐꓰ ꓩꓴ ꓦ ꓢꓲ ꓠꓲ ꓠꓴ ꓔꓯ ꓶꓼ ꓓꓳ ꓫꓱꓹ ꓓꓳ ꓚ ꓖꓶ ꓢꓴ ꓪꓴ-ꓢ ꓚꓳ ꓑꓸ ꓚꓳ ꓟ ꓠꓬ ꓛꓲ ꓡ ꓥꓳ꓿ ꓪꓴ-ꓢ ꓡꓰ ꓝꓲ ꓩꓴ ꓡ ꓥꓳ꓿ ꓘꓳ ꓣꓴ ꓟꓽ ꓘꓳ ꓣꓴ ꓢꓯꓼ ꓟꓬ ꓝꓸ ꓟ ꓟꓸ ꓟꓲ ꓡꓯꓼ ꓐꓳ ꓔꓶꓸ ꓓꓴ ꓟꓸ ꓟꓲ ꓬꓰ-ꓢꓴ ꓙꓲ-ꓢꓴ ꓟꓸ ꓟꓲ ꓕꓱ ꓟ ꓠꓬ ꓠꓴ ꓔꓯ ꓥꓪ ꓔꓯ ꓐꓯ ꓖꓶ ꓡ ꓥꓳ꓿ ꓘꓳ ꓣꓴˍ ꓟꓲ ꓠꓴ ꓔꓯ ꓥꓳ꓾ ꓟꓽ ꓘꓳ ꓣꓴˍ ꓟꓲ ꓠꓴ ꓔꓯ ꓥꓳ꓿ ꓠꓴ ꓕꓲ ꓣꓳˍ ꓟꓽ ꓘꓳ ꓣꓴ ꓟꓽ ꓓ ꓟꓽ ꓪꓴ-ꓢ ꓠꓲ ꓠꓽ ꓟꓽ ꓓ ꓟꓽ ꓢ ꓠꓽ ꓮꓸ ꓠꓬꓲꓽ ꓠ ꓗꓹ ꓕꓴ ꓠꓲ ꓕꓴ ꓠꓽ ꓟꓽ ꓕꓴ ꓡ꓿ ꓚꓲ ꓛꓬ ꓢꓲ ꓣꓳ ꓠ ꓗꓹ ꓥꓳ ꓥ ꓖꓴ ꓪꓴ-ꓢ ꓤ ꓠꓱ ꓔꓲ ꓒꓬꓱꓼ ꓡꓰ ꓫꓸ ꓕꓲ ꓞꓲꓼ ꓕꓲ ꓑ ꓛꓬ ꓟꓵˍ ꓔꓳꓸ ꓗꓪ ꓔꓬ ꓙꓰ ꓠꓲꓹ ꓟꓽ ꓫꓵ ꓐꓯ ꓥꓳ ꓐꓯ ꓠꓬ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲ ꓢꓲ ꓪꓴ-ꓢ ꓤ ꓠꓱ ꓬꓰ ꓠꓹ ꓟ ꓕꓱ ꓡꓱ ꓡ ꓪ꓿ ꓠꓴ ꓠꓬ ꓟꓸ ꓡꓰ ꓟꓸ ꓗꓴ ꓕꓱ ꓟ ꓡ ꓬꓲ-ꓢꓷ-ꓡꓰ ꓚ ꓟꓲꓽ ꓐꓳ ꓔꓳꓸ ꓫꓵꓽ ꓥ꓿ ꓧꓪꓽ ꓒꓴ ꓦ ꓡꓱ ꓚꓱꓹ ꓢꓲ ꓥ꓿ ꓮꓸ ꓫꓵ ꓐꓯ ꓗꓹ ꓢꓴˍ ꓟꓲ ꓐꓯ ꓗꓹ꓾ ꓠꓴ ꓮ ꓡꓲ ꓐꓯˍ ꓟꓲ ꓠꓴ ꓔꓯ ꓓꓻ꓾ ꓠꓴ ꓘꓳ ꓣꓴˍ ꓟꓲ ꓠꓴ ꓔꓯ ꓓꓻ꓾ ꓟꓽ ꓘꓳ ꓣꓴˍ ꓟꓲ ꓠꓴ ꓔꓯ ꓓꓻ꓿ ꓮ ꓡꓲ ꓬꓰ ꓟ ꓬꓰ ꓔꓬ ꓝꓲ ꓢꓰꓽ ꓧꓪꓽ ꓗꓳ ꓓꓱ ꓢꓯꓸ ꓔꓬ ꓟ ꓜꓶꓻ ꓥ ꓕ ꓑꓳꓸ ꓗꓪ ꓮ ꓡꓲ ꓬꓰ ꓖꓶ ꓬꓰ ꓔꓬ ꓐꓯˍ ꓟ ꓪꓴ-ꓢ ꓠꓬ ꓮꓽ ꓙꓵ ꓢꓴ ꓔꓯ ꓩꓴ ꓔ ꓟꓽ ꓦ ꓡꓱ ꓟꓽ ꓓ꓾ ꓮ ꓡꓲ ꓟ ꓔꓯ ꓡꓰ ꓟꓽ ꓐꓯˍ ꓕꓱ ꓡꓱ ꓩꓴ ꓔ꓿ ꓖ-ꓡ-ꓕꓲ-ꓬ ꓕꓳ ꓶ 6 ꓕꓱ 7 ꓝꓲ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓡꓰ ꓶꓼ ꓟꓶˍ ꓥꓳ꓿ ꓠꓬꓲꓸ ꓟꓲ ꓧꓪꓽ ꓗꓳ ꓓꓱ ꓕꓱ ꓟ ꓦꓵꓻ ꓡ ꓗꓪ ꓚꓳ ꓫꓵꓽ ꓗꓪ ꓛꓲ ꓫꓵꓸ ꓔ ꓟ ꓓꓰꓽ ꓠꓴ ꓐꓱ ꓶ ꓠꓬ ꓶꓼ ꓟꓶ ꓓꓴ ꓥ ꓪ꓿ ꓥꓪ ꓐꓱ ꓶˍ ꓟꓲ ꓕꓳ ꓟ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓬ ꓪꓴ-ꓢ ꓤ ꓠꓱ ꓠꓯꓸꓼ ꓗꓪ ꓙꓲˍ ꓟ ꓫꓵꓸ ꓠꓹ ꓟ ꓪꓴ-ꓢ ꓡꓰ ꓟꓬꓱ ꓓꓳꓽ ꓖꓶ ꓡ ꓠꓹ ꓟ ꓥ ꓪꓴꓽ ꓐꓰ ꓐꓯ ꓡ ꓠꓹ ꓟ ꓟꓬꓱꓽ ꓠꓯꓸꓼ ꓗꓪ ꓢꓯꓼ ꓕꓵꓼˍ ꓠꓬ ꓪꓴ-ꓢ ꓤ ꓠꓱ ꓒꓬꓱꓼ ꓡ꓿ ꓪꓴ-ꓢ ꓠꓲ ꓠꓬ ꓒꓴ ꓫꓵꓸ ꓡ ꓠ ꓕꓱ ꓟ ꓬꓰ ꓓꓻ ꓟꓽ ꓔ ꓡꓰ ꓕꓱ ꓟ ꓮꓸ ꓫꓵ ꓓꓰ ꓬꓰ ꓥ ꓗꓽ ꓫꓵꓸ ꓡ ꓠ ꓒꓱꓽ ꓡ ꓠ ꓬꓰ ꓥꓳ ꓐꓯ ꓠꓬ ꓙꓳ ꓮꓸ ꓔꓳꓸ ꓛꓬꓼ ꓟꓵꓽ ꓗꓪ ꓕꓱ ꓡꓱ ꓙ ꓖꓴ ꓟ ꓠꓬꓲꓽ ꓚꓱꓹ ꓙꓳˍ ꓟ ꓑꓶꓸ ꓓꓴ ꓕꓱ ꓠꓬꓲꓽ ꓚꓱꓹ ꓟ ꓔꓯ ꓠꓬ ꓮꓽ ꓙꓵ ꓕꓯ ꓕꓱ ꓡꓱ ꓒꓴ ꓟꓸ ꓦ ꓟ-ꓕꓲ 7 ꓕꓱ 13 14 ꓝꓲꓸ ꓗꓪ ꓪꓴꓽˍ ꓟ ꓙ ꓖꓴ ꓐꓰ ꓣꓳˍ ꓟ ꓙ ꓖꓴ꓾ ꓣꓳˍ ꓟ ꓙ ꓖꓴ ꓠꓬ ꓫꓱꓽ ꓫꓸ ꓬꓲ ꓡꓳꓹ ꓬꓰ ꓠꓬ ꓢꓯꓼ ꓟꓬ ꓥꓳ꓾ ꓪꓴꓽˍ ꓟ ꓙ ꓖꓴ ꓠꓬ ꓫꓱꓽ ꓢ ꓬꓲ ꓡꓳꓹ ꓬꓰ ꓠꓬ ꓫꓸ ꓙꓵˍ ꓥꓳ ꓐꓯˍ ꓟ ꓕꓱ ꓡꓱ ꓐꓰ ꓠꓴ ꓔꓯ ꓥꓪ ꓔꓯ ꓖꓳ ꓗꓪ ꓙꓰ ꓡꓯ ꓠꓬꓲ ꓗꓪ ꓙꓰ ꓡꓯ ꓮꓽ ꓠꓱ ꓢꓳ-ꓓꓳ-ꓟ ꓳ-ꓟꓷ-ꓡ ꓡꓳ ꓒꓱ ꓗꓪ ꓡꓳ ꓔꓶ ꓔꓯ ꓡꓯꓼ ꓒꓯꓹ ꓜꓱꓽ ꓢꓲ ꓖꓳ ꓚꓵꓹ ꓖꓬ ꓟ ꓡꓰ ꓐꓰ ꓣꓳ ꓔꓯ ꓟꓽ ꓖꓳ ꓡ ꓟꓽ ꓖꓳˍ꓿ ꓖꓳ ꓡꓱ ꓥ ꓟꓲ ꓣꓳ ꓔꓯ ꓬꓲꓼ ꓠꓬꓲꓸ ꓖꓶ ꓢꓴ ꓦ ꓡꓱ ꓐꓳ ꓦ ꓡꓱ ꓐꓳ꓾ ꓠꓴ ꓝꓴꓲ ꓟꓽ ꓬꓲꓸ ꓐꓳ꓾ ꓠꓴ ꓠꓲꓹ ꓟ ꓡꓶꓸ ꓐꓳ꓾ ꓧꓪꓸ ꓛꓲ ꓡꓰ ꓐꓳ꓾ ꓧꓪꓸ ꓛꓲ ꓡꓰ ꓐꓳ ꓐꓯˍ ꓟ ꓣꓳ ꓔꓯ ꓢꓲ ꓡꓱ ꓖꓶ ꓢꓴ ꓟ ꓠꓲ ꓢꓲꓽ ꓫꓬ ꓟ ꓦ꓿ ꓪꓴ-ꓢ ꓬꓲ ꓢꓲꓽ ꓫꓬ ꓟ ꓦ ꓬꓲ ꓩꓴ ꓞꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓚꓵ ꓔꓳꓹ ꓠꓷꓼ ꓔ ꓢꓴ ꓟ ꓠꓲ ꓕꓱ ꓡꓱ ꓢꓲꓽ ꓫꓬ ꓟ ꓠꓲ ꓕꓱ ꓐꓯ ꓖꓶ ꓐꓯ ꓖꓶ ꓖꓶ ꓟꓽ ꓠ ꓠꓹ ꓕꓯ ꓪꓴꓸ ꓡꓯꓼ ꓥꓳ꓿ ꓬꓲ ꓠꓴ ꓔꓯ ꓬꓲꓼ ꓠꓬꓲꓸ ꓖꓶ ꓢꓴ ꓡꓵꓹ ꓔꓴ ꓖꓶ ꓢꓴ ꓠꓬ ꓪꓴ-ꓢ ꓬꓲ ꓦ ꓟꓲ ꓕꓱ ꓡꓱ ꓬꓰ ꓔꓬ ꓥꓳ꓿ ꓮ ꓪ ꓮꓳ ꓟ ꓠꓬ ꓥꓪ ꓘꓶꓽ ꓛꓳ ꓗꓷ ꓕꓲ ꓘꓶ ꓞꓳ ꓤ ꓠꓬ ꓮꓽ ꓟˍ ꓟꓲ ꓫꓵꓻˍ ꓟ ꓟꓯꓼ ꓘꓶꓽ ꓔꓯ ꓓꓶꓽ ꓧꓪꓸ ꓟꓽ ꓐ ꓡ꓿ ꓟꓸ ꓟꓲ ꓚ ꓒ 8 ꓕꓱ 8 ꓝꓲ ꓠꓯꓸꓼ ꓗꓪ ꓞꓳ ꓤ ꓮ ꓡꓲ ꓕꓲ ꓣꓳ ꓥ ꓟꓲ ꓮ ꓠꓬ ꓤ ꓘꓹ ꓮ ꓠꓬ ꓢꓯꓼ ꓙꓳˍ ꓥ ꓟꓲ ꓫꓵꓻˍ ꓟ ꓠꓽ ꓡꓲꓹ ꓟꓽ ꓓ꓿ ꓮ ꓡꓲ ꓕꓲ ꓣꓳ ꓥ ꓟꓲ ꓫꓵꓻ ꓓꓴˍ ꓕꓲ ꓥꓳ꓿ ꓖꓳ ꓟ ꓧꓪꓸ ꓟꓽ ꓓꓻ ꓫꓵ꓿ ꓧꓪꓽ ꓒꓴ ꓡꓲ ꓫꓵ ꓧꓪꓽ ꓠꓯ ꓡꓲ ꓫꓵ ꓮꓸ ꓫꓵ ꓣꓲ ꓫꓵ ꓟꓽ ꓫꓵ ꓞꓳ ꓤ ꓟꓽ ꓙꓳ꓿ ꓢꓯꓼ ꓙꓳ ꓒ ꓡꓰ ꓫꓵ ꓟꓽ ꓢꓯꓼ ꓙꓳ ꓢꓴ ꓡꓰ ꓫꓵ ꓫꓵꓻ ꓟ ꓕꓱ ꓟ ꓠꓯ ꓮꓽ ꓙꓵ ꓢꓲ ꓔꓯ ꓕꓲ ꓡꓲ ꓖꓶ ꓔ꓿ ꓕꓲ ꓡꓲ ꓖꓶ ꓔ ꓟ ꓑꓶꓸ ꓓꓴ ꓠꓲꓸ ꓠꓲꓸ ꓤ ꓣꓳ ꓣꓳ ꓤ ꓐꓯ ꓓꓴ ꓟꓽ ꓙꓳ꓿ ꓕꓲ ꓜꓴꓻ ꓟ ꓔꓯ ꓟꓽ ꓫꓵ ꓝꓲ ꓐꓯ ꓓꓴ ꓟꓽ ꓙꓳ꓿ ꓮꓽ ꓙꓵ ꓕꓲ ꓓꓶꓽ ꓪꓴ-ꓢ ꓠꓬ ꓞꓳ ꓒꓬꓱꓽ ꓟꓽ ꓢ ꓟ ꓑꓶꓸ ꓓꓴ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓟꓽ ꓙꓳ ꓐꓯˍ ꓟ꓿ ꓳꓸ ꓟ ꓠꓬ ꓪꓴ-ꓢ ꓞꓳ ꓒꓬꓱꓽ ꓟꓽ ꓢ ꓟ ꓞꓳ ꓤ ꓔꓯ ꓕꓲ ꓡꓲ ꓖꓶ ꓔ ꓟ ꓥ ꓪ꓿ ꓫꓵꓽ ꓟ ꓕꓲ ꓟ ꓒꓴ ꓛꓬ ꓟ ꓐꓯ ꓟꓴ ꓘꓶꓽ ꓙꓵꓽ ꓠꓬꓲꓸ ꓕꓲ ꓗꓪ ꓟꓳꓸ ꓖꓶ ꓓꓴ 20 ꓕꓱ ꓗꓪ ꓕꓲ ꓝꓲ ꓢꓯꓼ ꓠꓲ ꓟꓳꓸ ꓖꓶ ꓓꓴ 20 ꓕꓱ 11 ꓝꓲ 11 ꓝꓲ ꓗꓪ ꓚꓳꓸ ꓠꓲ 12 ꓝꓲ ꓖꓳ ꓗꓸ ꓠꓯꓸ ꓒꓴ ꓛꓬ ꓟ ꓙꓵꓽ ꓠꓬꓲꓸ ꓕꓲ ꓓꓽ ꓟ ꓐꓰ ꓙꓵꓽ ꓠꓬꓲꓸ ꓕꓲ ꓖꓳ ꓟ ꓕꓯꓽ ꓢꓲ ꓗꓪ ꓠꓬꓲꓸ ꓠꓸ ꓢꓴ ꓔꓯ ꓥꓪ ꓟꓳꓻ ꓡꓳ꓿ ꓟꓴꓽ ꓗꓪ ꓐꓰ ꓟꓲ ꓠꓯ ꓠꓬ ꓬꓲ ꓒꓬꓱꓽ ꓕꓯ ꓗꓪ ꓐꓰ ꓛꓰꓹ ꓙꓰ ꓢꓲ ꓧꓪ ꓟꓳꓻ ꓟꓽ ꓓ ꓗꓷ ꓡꓰꓳ꓿ ꓖꓳ ꓕꓯ ꓫꓵꓻ ꓢꓴ ꓐꓴ ꓪꓴꓽ ꓪꓴꓽ ꓣꓳ ꓣꓳ ꓠꓬ ꓙꓵꓽ ꓠꓬꓲꓸ ꓕꓲ ꓟꓲꓽ ꓙꓬ ꓗꓪ ꓦꓰꓼ ꓞꓹ ꓟ ꓔꓯ ꓥꓪ ꓟꓳꓻ ꓡꓳ꓿ ꓖꓳ ꓡꓱ ꓢꓲ ꓕꓳ ꓶ ꓡꓲ ꓮꓽ ꓟꓬꓹ ꓒꓬꓱ ꓔ ꓡꓳ꓿ ꓕꓳ ꓶ ꓬꓲ ꓔꓱꓹ ꓬꓲ ꓕꓲ ꓡꓰ ꓔꓯˍ ꓟꓲ ꓒꓬꓱ ꓗꓸ ꓡꓳ꓿ ꓖꓳ ꓟ ꓠꓬ ꓢꓯꓼ ꓟꓬ ꓕꓳ ꓶ ꓥ ꓡꓳ꓿ ꓫꓵꓻ ꓢꓴ ꓐꓴ ꓔꓯ ꓠꓬ ꓬꓲ ꓪꓽ ꓬꓰ ꓗꓷ ꓟ ꓟꓬꓱꓽ ꓔꓯ ꓛꓳ ꓢꓲ ꓕꓳ ꓶ ꓗꓪ ꓐꓳ ꓔ ꓟ ꓡꓰ ꓐꓰ ꓐꓯ ꓟꓴ ꓘꓶꓽˍ ꓥꓳ꓿ ꓖꓳ ꓗꓪ ꓚꓳ ꓑꓳꓸ ꓬꓲꓹ ꓡꓴꓽ ꓐꓱ ꓗꓪ ꓫꓵꓻ ꓢꓴ ꓮꓸ ꓔꓳꓸ ꓛꓳ ꓫꓵꓻ ꓢꓴ ꓥ ꓔ ꓑꓳꓸ ꓮꓸ ꓓꓯꓽ ꓗꓪ ꓐꓰ ꓢ ꓖꓪ ꓢꓯꓸ ꓡ ꓟ ꓦꓬꓼ ꓠꓬꓲ ꓗꓪ ꓛꓲ ꓫꓵꓻ ꓢꓴ ꓞꓳ ꓫꓵꓽ ꓞꓳ ꓙꓲꓽ ꓥ ꓔ ꓑꓳꓸ ꓠꓬ ꓢꓯꓸ ꓡ ꓢꓲ ꓠꓲ ꓬꓰ-ꓢꓴ ꓙꓵꓽ ꓠꓬꓲꓸ ꓕꓲ ꓟꓲꓽ ꓙꓬ ꓗꓪ ꓐꓯ ꓟꓴ ꓘꓶꓽ ꓖꓴ ꓢꓲ ꓓꓶ ꓖꓴ ꓫꓵꓽ ꓪꓴ ꓫꓬꓹ ꓖꓴ ꓟꓲꓽ ꓙꓬ ꓗꓪ ꓮꓽ ꓙꓵ ꓢꓴ ꓠꓬꓹ ꓗꓪ ꓝꓮꓲ ꓠꓽ ꓔ ꓓꓴ ꓟ ꓥ ꓪ꓿ ꓮ ꓗꓪ ꓣꓳ ꓟꓴꓽ ꓗꓪ ꓖꓪ ꓪ ꓡꓰ ꓠꓴ ꓔꓯ ꓕꓲ ꓘꓶꓽ ꓡꓰ ꓠ ꓠꓬꓲ ꓡ ꓥꓳ ꓐꓯ ꓠꓴ ꓟ ꓠꓬ ꓬꓰ-ꓢꓴ ꓔꓯ ꓠꓲꓹ ꓠꓵ ꓦ ꓡ ꓟꓽ ꓠꓲꓹ ꓠꓵ ꓦ ꓡ ꓕꓱ ꓡꓯ ꓥꓳ꓿ ꓬꓰ-ꓢꓴ ꓔꓯ ꓠꓲꓹ ꓠꓵ ꓕꓲ ꓗꓪ ꓟꓽ ꓠꓲꓹ ꓠꓵ ꓕꓲ ꓗꓪ ꓬꓳ-ꓦ ꓕꓳ ꓶ 3 ꓕꓱ 36 ꓝꓲ ꓗꓪ ꓐꓯ ꓠꓬ ꓬꓰ-ꓢꓴ ꓙꓳˍ ꓠꓬ ꓢꓯꓼ ꓟꓬ ꓙꓳ꓾ ꓬꓰ-ꓢꓴ ꓟꓽ ꓙꓳ ꓐꓯ ꓟꓴ ꓙꓳ ꓐꓯˍ ꓟ ꓡꓰ ꓐꓰ ꓬꓰ-ꓢꓴ ꓥ ꓡ꓾ ꓬꓰ-ꓢꓴ ꓥ ꓡ꓾ ꓠꓴ ꓥ ꓡ꓾ ꓬꓰ-ꓢꓴ ꓥ ꓡ꓾ ꓠꓴ ꓥ ꓡ ꓕꓱ ꓡꓱ ꓡꓺꓳ ꓫꓵꓽ ꓕꓱ ꓡꓱ ꓐꓯ ꓘꓶꓽ ꓟ ꓠꓬꓲꓽ ꓘꓶꓽ ꓠꓽ ꓠꓬꓲ ꓡ ꓓꓴ ꓥꓳ꓿ ꓖꓳ ꓗꓪ ꓚꓳꓸ ꓠꓬ ꓠꓬꓲꓽ ꓐꓱ ꓐꓱ ꓖꓰ ꓪ꓿ ꓫꓵꓻ ꓢꓲ ꓢꓯꓸ ꓡ ꓟ ꓦꓬꓼ ꓠꓬꓲ ꓗꓪ ꓠꓬ ꓠꓬꓲꓽ ꓐꓱ ꓐꓱ ꓡ꓾ ꓠꓬꓲꓽ ꓐꓱ ꓐꓱ ꓡ ꓗꓸ ꓠꓯꓸ ꓠꓬ ꓪꓴ-ꓢ ꓬꓲ ꓙꓽ ꓖꓶ ꓔ ꓟ ꓙꓱ-ꓣꓴ-ꓢ-ꓡꓱ ꓫꓵꓽ ꓠꓬ ꓐꓲ ꓫꓴꓽ ꓔ ꓟ ꓟꓯꓸ ꓡꓰ ꓟ ꓡꓰ ꓐꓰ ꓟꓴꓽ ꓗꓪ ꓗꓪ ꓐꓰ ꓬꓯꓼ ꓡ ꓟ ꓦ ꓡꓱ ꓢꓴ ꓐꓴ ꓠꓬꓹ ꓗꓪ ꓔꓬ ꓓꓴ꓿ ꓐꓲꓽˍ ꓓꓴ ꓟ ꓔꓯ ꓔꓯ ꓟꓽ ꓠꓯꓼ ꓢꓲ ꓠꓽ ꓮꓸ ꓫꓵ ꓔꓯ ꓔꓯ ꓗꓽ ꓓꓴˍ ꓟꓲ ꓙꓳˍ ꓟꓶ ꓢꓲ ꓔꓯ ꓟꓽ ꓠꓯꓼ ꓟ ꓑꓶꓸ ꓓꓴ ꓐꓲ ꓫꓴꓽ ꓔ ꓟ ꓟꓯꓸ ꓡꓰ ꓟ ꓐꓯˍ ꓟ ꓞꓳ ꓤ ꓕꓲ ꓜꓶꓻ ꓠꓯꓸꓼ ꓗꓪ ꓐꓲꓽˍ ꓟ ꓠꓬ ꓟꓯꓸ ꓡꓰ ꓟ ꓦꓬꓼ ꓠꓬꓲ ꓗꓪ ꓥꓳ꓿ ꓪꓴꓸ ꓕꓽ ꓟꓽ ꓐꓲꓽˍ ꓟꓽ ꓐꓲꓽ ꓪ꓿ ꓮꓳ ꓡꓰ ꓔ ꓟ ꓡꓰ ꓐꓰ ꓐꓲ ꓔꓶ ꓡꓰˍ ꓟ ꓪꓴ-ꓢ ꓡꓳ ꓒꓱ ꓗꓪ ꓢꓲ ꓒꓽ ꓐꓲ ꓕꓲ ꓪꓺꓼ ꓮ ꓕꓯꓽ ꓟꓲ ꓔꓬ ꓙꓰ ꓓꓴ ꓪꓴꓸ ꓗꓪ ꓖꓳ ꓡꓱ ꓥ ꓟꓲ ꓬꓰ-ꓢꓴ ꓟꓽ ꓙꓳ ꓢꓴ ꓮꓽ ꓙꓵ ꓔꓯ ꓠꓬ ꓬꓰ-ꓢꓴˍ ꓐꓰ ꓛꓳꓽ ꓙꓳ ꓢꓴ ꓥ ꓕ ꓑꓳꓸ ꓠꓬ ꓙꓳ ꓮꓸ ꓔꓳꓸ ꓐꓰ ꓕꓲ ꓪꓺꓼ ꓤ ꓒ ꓡ ꓚ ꓡꓰ ꓚ ꓫꓳꓹ ꓗꓽ ꓖꓰ ꓓꓴ ꓕꓲ ꓥ ꓪ꓿ ꓟꓳꓻ ꓖꓶ ꓓꓴ 20 ꓕꓱ 15 ꓝꓲ ꓗꓪ ꓕꓱ ꓡꓱ ꓐꓳ ꓔ ꓡꓳ꓿ 20 ꓕꓱ 15 ꓝꓲ ꓢꓯꓼ ꓟꓬ ꓕꓳ ꓶ ꓗꓪ ꓟꓬꓱ ꓐꓳ ꓔ ꓟ ꓧꓪ ꓟꓽ ꓟꓶ ꓢꓴ ꓮꓽ ꓟ ꓔꓯˍ ꓟꓲ ꓬꓲꓻ ꓡꓴꓽ ꓮꓸ ꓔꓳꓸ ꓬꓲꓻ ꓡꓴꓽ ꓐꓱ ꓗꓪ ꓡꓳ ꓧꓳꓽ ꓗꓷˍ ꓡꓳ꓿ ꓢꓯꓼ ꓟꓬ ꓕꓳ ꓶ ꓗꓪ ꓟꓲꓸ ꓟꓲ ꓟ ꓟꓽ ꓐꓳ ꓔ ꓢꓴ ꓥ ꓕ ꓑꓳꓸ ꓔꓯ ꓠꓬ ꓮꓸ ꓔꓳꓸ ꓬꓲꓻ ꓡꓴꓽ ꓐꓱ ꓗꓪ ꓡꓳ ꓧꓪ꓿ ꓪꓴꓸ ꓗꓪ ꓠꓬ ꓕꓳ ꓶ ꓕꓲ ꓟ ꓥ ꓡ ꓢꓲ ꓠꓲ ꓠꓴ ꓟꓲ ꓙꓳˍ ꓟꓽ ꓙꓳˍ ꓠꓹ ꓟ ꓕꓲ ꓚꓲ ꓚ ꓡ ꓓꓴ ꓟ ꓥꓳ꓿ ꓠꓴ ꓟꓲ ꓙꓳˍ ꓠꓬ ꓢꓯꓼ ꓟꓬ ꓕꓳ ꓶ ꓗꓪ ꓪꓴ-ꓢ ꓬꓲ ꓢꓯꓼ ꓟꓬ ꓕꓳ ꓶ ꓗꓪ ꓟꓲ ꓙꓳˍ ꓠꓬ ꓟꓴꓽ ꓗꓪ ꓗꓪ ꓟꓽ ꓙꓳˍ ꓠꓬ ꓕꓲ ꓛꓳꓽ ꓮ ꓕꓯ ꓢꓯꓼ ꓟꓬ ꓕꓳ ꓶ ꓗꓪ ꓟꓲ ꓮ ꓡꓲ ꓙꓳ ꓠꓲꓹ ꓐꓯ ꓕꓯ ꓢꓯꓼ ꓟꓬ ꓕꓳ ꓶ ꓗꓪ ꓟꓲ ꓙꓳ ꓠꓹ ꓟ ꓐꓱ ꓶ ꓟ ꓢꓲꓽ ꓫꓬ ꓟ ꓦ ꓔꓳꓹ ꓠꓷꓼ ꓓꓴ ꓟ ꓬꓲ-ꓩꓴ-ꓢꓳ 4 ꓕꓱ 30 ꓝꓲꓸ ꓗꓪ ꓐꓯ ꓕꓯ ꓫꓴꓹ ꓣꓴ ꓟ ꓦꓬꓼ ꓙꓲ ꓗꓪ ꓙꓲ ꓔꓳꓹ ꓠꓷꓼ ꓔ ꓟ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓢꓲꓽ ꓫꓬ ꓕꓳ ꓶ ꓗꓪ ꓙꓳˍ ꓟ ꓐꓯ ꓘꓶꓽ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓪ ꓟ ꓠꓴꓽ ꓠꓲꓹ ꓐꓰ ꓚꓲ ꓛꓬ ꓗꓳ ꓓꓱ ꓔꓯ ꓙꓵꓽ ꓐ ꓡ ꓟ ꓪꓴ-ꓢ ꓕꓳ ꓶ ꓗꓪ ꓙꓳˍ ꓟ ꓡꓰ ꓐꓰ ꓠꓴ ꓐꓰ ꓥꓪ ꓠꓲꓹ ꓡꓶꓸ ꓢꓲꓽ ꓡꓶꓸ ꓢꓲ ꓠꓲ ꓪꓴ-ꓢ ꓤ ꓠꓱ ꓬꓰ ꓔꓬ ꓠꓬ ꓪꓴ-ꓢ ꓦ ꓣꓳ ꓔꓯ ꓔꓳꓹ ꓠꓷꓼ ꓔ ꓢꓲ ꓠꓲ ꓪꓴ-ꓢ ꓦ ꓠꓲ ꓬꓲ ꓠꓲ ꓢꓷꓸ ꓙ ꓟꓳ ꓙ ꓡ ꓥꓳ꓿ ꓠꓬꓲ ꓗꓪ ꓙꓰ ꓠꓹ ꓟ ꓢꓯꓼ ꓟꓬ ꓗꓪ ꓓꓵꓽ ꓖꓰ ꓠꓹ ꓟ ꓐꓱ ꓶ ꓟ ꓠꓯ ꓢꓲꓽ ꓫꓬ ꓟ ꓦ ꓠꓲ ꓥ ꓖꓶ ꓬꓲ ꓠꓯꓸꓼ ꓗꓪ ꓕꓲ ꓟꓬ ꓘꓳꓼ ꓔꓬ ꓗꓷ ꓪ ꓕꓲ ꓠꓬꓲ ꓟꓶ ꓔꓬ ꓗꓷ ꓥ ꓠꓲ ꓬꓲ ꓔꓯ ꓕꓱ ꓡꓱ ꓕꓱ ꓡꓱ ꓬꓲꓼ ꓠꓬꓲꓸ ꓗꓷ ꓕꓯ ꓬꓲ ꓖꓶ ꓠ ꓠꓹ ꓔ ꓥ ꓪꓴꓸ ꓡꓰ ꓠꓬꓲ ꓬꓲ ꓠꓲꓹ ꓟ ꓡꓶꓸ ꓗꓷ ꓐꓯˍ ꓟ ꓣꓳ ꓔꓯ ꓫꓸ ꓕꓱ ꓙ ꓢꓴ ꓟ ꓠꓲ ꓪꓴ-ꓢ ꓬꓲ ꓢꓲꓽ ꓫꓬ ꓟ ꓦ ꓥ ꓡꓳ꓿ ꓟꓽ ꓥ ꓕꓯ ꓬꓴ-ꓓ ꓣꓳ ꓠꓲ ꓠꓬ ꓙꓲ ꓟꓽ ꓓ꓾ ꓬꓴ-ꓓ ꓣꓳ ꓠꓲ ꓮ ꓡꓲ ꓟꓲ ꓑꓲ ꓟꓽ ꓓ꓿ ꓖꓳ ꓡꓱ ꓪꓴ-ꓢ ꓬꓲ ꓢꓲꓽ ꓫꓬ ꓟ ꓠꓬ ꓮ ꓟ ꓡꓰ ꓤ ꓠꓱ ꓔꓯ ꓔꓯꓹ ꓖꓶ ꓑꓳ ꓖꓶ ꓢꓲ ꓠꓲ ꓟꓽ ꓠ ꓡꓰ ꓠ ꓕꓱ ꓖꓶ ꓪꓴꓽ ꓡ ꓝꓲ ꓜꓻ ꓒꓲꓹ ꓫꓱ ꓖꓶˍ ꓟ ꓡꓰ ꓐꓰ ꓢꓲ ꓫꓬ ꓟ ꓠꓬ ꓣꓳ-ꓟ 8 ꓕꓱ 26 ꓝꓲ ꓗꓪ ꓐꓯ ꓕꓯ ꓠꓻ ꓪꓴꓽ ꓠꓻ ꓐꓶ ꓠꓬꓲ ꓐꓯ ꓠꓽ ꓬꓰ ꓮ ꓟ ꓪꓴꓻ ꓠꓬ ꓤ ꓠꓱ ꓐꓱ ꓶ ꓟꓬ ꓐꓲ ꓓꓳ ꓠꓬꓲ ꓜꓰꓼ ꓜꓽ ꓟꓽ ꓜꓽ ꓡ ꓕꓯ ꓠꓲꓹ ꓞ ꓜꓽ ꓡꓰ ꓐꓯ ꓢꓲ ꓠꓲ ꓮꓽ ꓘꓶꓸ ꓤ ꓠꓱ ꓐꓱ ꓶ ꓠꓲꓹ ꓟ ꓫꓸ ꓙ ꓟ ꓔꓯ ꓐꓯ ꓔꓬ꓿ ꓠꓬꓲꓸ ꓟꓲ ꓠꓴ ꓪꓽ ꓐꓰ ꓥꓪ ꓔꓯ ꓥ ꓟꓲ ꓢꓲꓽ ꓫꓬ ꓟ ꓠꓬ ꓠꓲꓹ ꓟ ꓫꓸ ꓙ ꓢꓲ ꓠꓲ ꓪꓴ-ꓢ ꓤ ꓠꓱ ꓠꓯꓸꓼ ꓗꓪ ꓛꓲ ꓠꓹ ꓟ ꓢꓯꓼ ꓟꓬ ꓠꓯꓸꓼ ꓗꓪ ꓓꓵꓽ ꓠꓹ ꓟ ꓣꓳ ꓐꓱ ꓮ ꓟ ꓕꓯꓽ ꓢ ꓟ ꓣꓳ ꓔꓯ ꓜꓻ ꓒꓲꓹ ꓫꓱ ꓖꓶ ꓢꓴ ꓟ ꓬꓲꓼ ꓠꓬꓲꓸ ꓡꓵꓹ ꓔꓴ ꓖꓶ ꓢꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓠꓬ ꓞꓳ ꓒꓬꓱꓽ ꓢꓲ ꓢꓴ ꓟꓽ ꓥ꓿ ꓞꓳ ꓒꓬꓱꓽ ꓠꓬ ꓮ ꓡꓲ ꓕꓲ ꓣꓳ ꓔꓯˍ ꓟꓲ ꓬꓲ ꓬꓰ ꓗꓷ ꓟ ꓡꓰ ꓐꓰ ꓔꓯ ꓛꓳ ꓢꓲ ꓐꓯ ꓟꓴ ꓘꓶꓽ ꓢꓴ ꓪꓴ-ꓢ ꓥꓳ꓿ ꓮꓽ ꓠꓱ ꓞꓳ ꓒꓬꓱꓽ ꓢꓲ ꓢꓴ ꓟꓽ ꓥ ꓟ ꓔꓯ ꓢꓷꓸ ꓡꓰ ꓓꓴ ꓠꓬ ꓟꓳ-ꓫꓲ ꓠꓽ ꓠꓲ ꓟꓲ ꓠꓯ ꓞꓳ ꓤ ꓥ ꓕ ꓑꓳꓸ ꓕꓯꓽ ꓢꓲ ꓗꓪ ꓠꓲꓹ ꓟ ꓫꓵ ꓢꓴ ꓠꓲꓹ ꓟ ꓠꓴꓽ ꓓꓴ ꓢꓴ ꓥ ꓙꓳ꓿ ꓟꓳ-ꓫꓲ ꓡꓰ ꓐꓰ ꓗꓹ ꓫꓵ ꓟꓲ ꓠꓯ ꓞꓳ ꓤ ꓟꓽ ꓙꓳˍ ꓙꓳ꓿ ꓳ ꓡꓱ ꓖꓶ ꓠꓲ ꓖꓪ ꓮꓸ ꓑꓸ ꓔꓯ ꓕꓲ ꓘꓶꓻ ꓤ ꓠꓲꓹ ꓟ ꓩꓴ ꓗꓷ ꓟ ꓔꓯ ꓥ ꓪꓴ-ꓢ ꓥꓳ ꓐꓯ ꓠꓬ ꓮ ꓡꓲ ꓬꓰ ꓠ ꓔ ꓬꓰ ꓕꓲ ꓜꓶ ꓡꓱꓸꓼ ꓘꓶꓽ ꓡꓲꓽ ꓡ ꓔꓯꓽ ꓢꓴ ꓐꓯ ꓖꓶ ꓐꓯ ꓟꓽ ꓘꓪ ꓧꓳꓽ ꓧꓳꓽ ꓢꓲ ꓠꓲ ꓕꓲ ꓖ ꓖ ꓛꓲ ꓡꓯ ꓬꓴ-ꓓ ꓬꓲꓼ ꓟ ꓗꓳ ꓐꓽ ꓖ ꓠ ꓔ ꓪꓳ ꓡꓯ ꓖ ꓛꓲ ꓥ ꓟꓲ ꓪꓴ-ꓢ ꓠꓬ ꓕꓯ ꓟ ꓟꓲ ꓟꓲ ꓟ ꓮꓽ ꓘꓶꓸ ꓬꓲꓼ ꓦꓴ ꓫꓬ ꓠꓲ ꓥ ꓬꓲ ꓔꓯ ꓮꓽ ꓘꓶꓸ ꓜꓱꓽ ꓦꓴ ꓫꓬ ꓠꓲ ꓬꓲ ꓔꓯ ꓮ ꓔꓯ ꓔꓲ ꓢꓪꓸ ꓕꓽ ꓖꓶ ꓢꓯꓼ ꓠꓽ ꓟꓽ ꓐꓯ ꓐꓷ ꓟ ꓠꓴ ꓠꓬ ꓮꓸ ꓑꓸ ꓔꓯ ꓓꓶꓽ ꓠꓴ ꓔꓯ ꓟꓽ ꓐꓯ ꓦ ꓕꓴ ꓪꓽ ꓖꓶ ꓢꓲ ꓐꓯ ꓦ ꓡꓰ ꓮꓸ ꓫꓵ ꓥꓪ ꓙ ꓟꓳ ꓔ ꓟ ꓟꓵꓽ ꓗꓪ ꓠꓴ ꓓꓵꓽ ꓟꓽ ꓓ꓿ ꓠꓴ ꓔꓯ ꓧꓳꓽ ꓢꓴ ꓟꓽ ꓬꓰ ꓝꓴ꓿ ꓠꓴ ꓬꓲ ꓛꓲ ꓟ ꓠꓴ ꓠꓷꓹ ꓤ ꓔꓯ ꓢꓲ ꓪꓴꓸ ꓕꓲ ꓘꓶꓽ ꓟ ꓔꓯ ꓕꓲ ꓜꓶꓻ ꓢꓯꓼ ꓕꓵꓼ ꓪꓽ ꓗꓪ ꓠꓴ ꓟ ꓘꓶꓹ ꓠꓽ ꓟꓵꓽ ꓟ ꓟꓶ ꓟꓽ ꓓ꓿ ꓪꓴꓸ ꓠꓬꓲ ꓥ ꓟ ꓑꓶꓸ ꓓꓴ ꓠꓬꓲꓸ ꓟꓲ ꓪꓴ-ꓢ ꓠꓽ ꓕꓲ ꓣꓳ ꓟ ꓟꓸ ꓒ ꓟ ꓡ ꓙꓲ ꓙꓲ ꓟꓸ ꓟꓲ ꓚ ꓦꓴ ꓫꓬ ꓠꓲ ꓮꓽ ꓘꓶꓻ ꓔꓲ ꓢꓯꓼ ꓕꓵꓼ ꓪꓴꓸ ꓬꓰ ꓕꓲ ꓜꓶꓻ ꓔꓲ ꓢꓯꓼ ꓕꓵꓼ ꓪꓴꓸ ꓬꓰ ꓠꓲ ꓠꓴ ꓔꓯ ꓟꓽ ꓐꓯ ꓡ꓾ ꓥꓪ ꓔꓯ ꓟꓲ ꓟꓽ ꓐꓯ ꓡ꓿ ꓮ ꓡꓲ ꓐꓯ ꓠꓬ ꓪꓴ-ꓢ ꓠꓽ ꓕꓲ ꓐꓯ ꓠꓬ ꓕꓲ ꓥꓳ꓾ ꓠꓬꓲꓽ ꓐꓯ ꓠꓬ ꓠꓬꓲꓽ ꓥꓳ꓿ ꓕꓱ ꓟ ꓟꓲ ꓓꓳꓽ ꓙꓳ ꓒ ꓤ ꓠꓱ ꓐꓴ ꓡꓯ ꓟꓲ ꓓꓳꓽ ꓘꓶꓸ ꓙꓳ ꓫꓬ ꓐꓴ ꓡꓯ ꓬꓲ ꓔꓯ ꓮ ꓔꓯ ꓔꓲ ꓣꓳ ꓟ ꓬꓲ ꓧꓶꓽ ꓪ ꓔꓯ ꓣꓳ ꓩꓴ ꓢꓯꓼ ꓟꓽ ꓐꓯ ꓪ꓿ ꓬꓲ ꓠꓬ ꓥ ꓐꓯ ꓠꓬ ꓥ꓾ ꓟꓽ ꓥ ꓐꓯ ꓠꓬ ꓟꓽ ꓥ꓿ ꓔꓱꓹ ꓟ ꓪꓴ-ꓢ ꓐꓯ ꓕꓯ ꓠꓬ ꓕꓱ ꓡꓱ ꓫꓵꓽ ꓢꓲ ꓪꓴ-ꓢ ꓥ ꓟ ꓑꓶꓸ ꓓꓴ ꓮ ꓟꓶˍ ꓟꓲ ꓪꓴ-ꓢ ꓟꓲꓽ ꓙꓬ ꓗꓪ ꓛꓲ ꓝꓲꓸ ꓖꓶˍ ꓟ ꓡꓰ ꓟꓽ ꓥ ꓠꓬ ꓠꓱꓸ ꓐꓯꓼ ꓮꓽ ꓘꓶꓹ ꓬꓰ ꓓꓴ ꓟꓽ ꓙꓳ꓿ ꓣꓳ ꓪꓴ-ꓢ ꓐꓯ ꓘꓶ ꓔꓯ ꓣꓳˍ ꓟꓲ ꓛꓳ ꓐꓲ ꓡꓰ ꓟꓽ ꓐ ꓡ꓿ ꓛꓳ ꓐꓲ ꓡꓰ ꓟꓽ ꓐ ꓡ ꓥ ꓟꓲ ꓟꓽ ꓐ ꓡ ꓐꓯ ꓢꓲ ꓟꓽ ꓛꓳ ꓓꓴ ꓥ ꓡ꓿ ꓟꓽ ꓐ ꓡ ꓟꓲ ꓡꓯꓼ ꓫꓵ ꓣꓳ ꓠꓬ ꓪꓴ-ꓢ ꓤ ꓠꓱ ꓤ ꓠꓱ ꓟ ꓡꓯꓼ ꓫꓵ ꓡꓱꓸ ꓖꓰ ꓡꓯꓼ ꓫꓵ ꓖ ꓡꓯꓼ ꓫꓵ ꓡꓱꓸ ꓬꓰ ꓡꓯꓼ ꓫꓵ ꓟꓲꓽ ꓙꓬ ꓙꓰ ꓢꓲ ꓪꓴꓽ ꓡ ꓟ ꓡꓰ ꓐꓰ ꓪꓴ-ꓢ ꓤ ꓠꓱ ꓢꓯꓸ ꓔꓬ ꓔ ꓑꓳꓸ ꓠꓬ ꓥꓳꓽ ꓡꓰˍ ꓟꓲ ꓡꓽ ꓡ ꓮ ꓡꓲ ꓥ ꓟꓲ ꓡꓱꓸ ꓖꓰˍ ꓟꓲ ꓔꓴ ꓡ ꓢꓲ ꓡꓯꓼ ꓫꓵ ꓪꓴ-ꓢ ꓔꓯ ꓕꓲ ꓡꓰ ꓑꓳ ꓠꓬ ꓕꓲ ꓡꓰ ꓪꓴꓽ ꓠꓬ ꓕꓲ ꓡꓰ ꓪꓴꓽ ꓠꓬ ꓕꓽ ꓢꓲˍ ꓡꓰ ꓢꓯꓼ ꓟꓬ ꓝꓸ ꓟꓶ ꓢꓴ ꓒꓬꓱꓼ ꓡ ꓓꓻ ꓐꓯ ꓠꓴ ꓟ ꓔꓯ ꓢꓲ ꓥ ꓪ꓿ ꓠꓬꓲꓸ ꓟꓲ ꓣꓳ ꓪꓴ-ꓢ ꓠꓬ ꓞꓳ ꓒꓬꓱꓽ ꓢꓲ ꓢꓴ ꓟꓽ ꓥ ꓟ ꓑꓶꓸ ꓓꓴ ꓬꓲ ꓐꓬꓱꓽ ꓐꓬꓱꓽ ꓬꓲ ꓗꓪ ꓗꓪ ꓬꓲ ꓒꓬꓱꓽ ꓢꓲ ꓕꓱ ꓡꓱ ꓔ ꓟ ꓠꓬ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓖ-ꓡ-ꓕꓲ-ꓬ ꓕꓳ ꓶ 5 ꓕꓱ 21 ꓝꓲꓸ ꓗꓪ ꓐꓯ ꓕꓽ ꓬꓲ ꓗꓪ ꓗꓪ ꓢꓴ ꓬꓲ ꓐꓬꓱꓽ ꓐꓬꓱꓽ ꓢꓴ ꓬꓲ ꓧꓹ ꓧꓹ ꓢꓴ ꓕꓱ ꓡꓱ ꓫꓵꓽ ꓠꓬ ꓪꓴ-ꓢ ꓗꓴꓷꓼ ꓟꓽ ꓟꓶ ꓙꓳ꓿ ꓳꓸ ꓟ ꓠꓬ ꓞꓳ ꓒꓬꓱꓽ ꓢꓲ ꓡꓯꓽ ꓘꓳˍ ꓟ ꓥꓳ ꓡꓯ ꓥ꓿ ꓠꓴ ꓠꓴ ꓒ ꓥ ꓐꓷ ꓠꓴ ꓠꓽ ꓛꓳꓼ ꓒ ꓥ ꓐꓷ ꓡꓯ ꓠꓴ ꓥ ꓠꓴ ꓔ ꓔꓲ ꓮꓽ ꓘꓶꓸ ꓪꓽ ꓠꓲꓹ ꓟ ꓥ ꓖꓶ ꓠꓴ ꓔꓯ ꓪꓽ ꓠꓲꓹ ꓟꓽ ꓫꓵ ꓐꓯˍ ꓟ ꓪꓴꓸ ꓡꓰ ꓠꓲꓹ ꓟ ꓠꓯꓸ ꓗꓪ ꓗꓽ ꓞꓹ ꓣꓳ ꓕꓲ ꓣꓳ ꓟ ꓕꓲ ꓔ ꓐꓴ ꓕꓲ ꓔ ꓐꓴ ꓐꓯˍ ꓟ ꓪꓴꓸ ꓡꓰ ꓮ ꓔꓯ ꓐꓱ ꓞꓹ ꓐꓱ ꓞꓹ ꓔ ꓟ ꓠꓬ ꓪꓴ-ꓢ ꓪꓴꓸ ꓡꓰ ꓟꓽ ꓐꓱˍ ꓟ ꓑꓶꓸ ꓓꓴ ꓠꓬꓲꓸ ꓟꓲ ꓣꓳ ꓥ ꓟꓲ ꓮꓸ ꓫꓵ ꓗꓪ ꓥ ꓟꓲ ꓠꓴ ꓒꓬꓱꓽ ꓥ ꓒꓬꓱꓽ ꓪꓴ-ꓢ ꓡꓰ ꓟꓽ ꓢꓲ ꓣꓳ ꓡꓰ ꓕꓲ ꓠꓲꓹ ꓕꓲ ꓪꓽ ꓟ ꓠꓲꓹ ꓟ ꓟꓽ ꓒꓲꓼ ꓠꓹ ꓟ ꓘꓶꓸ ꓧꓪꓸ ꓛꓲ ꓠꓹ ꓔ ꓟꓽ ꓥ ꓠꓬ ꓬꓲ ꓠꓲꓹ ꓟ ꓤ ꓠꓯ ꓠꓲ ꓬꓲ ꓗꓪ ꓗꓪ ꓠꓲ ꓪꓽ ꓠꓲꓹ ꓟꓽ ꓫꓵ ꓕꓽ ꓠꓲꓹ ꓟꓽ ꓫꓵ ꓔ ꓥꓳ ꓐꓯ ꓠꓬ ꓪꓴ-ꓢ ꓠꓲ ꓠꓴ ꓔꓯ ꓥ ꓟꓽ ꓐꓯ ꓡ ꓠ ꓔ ꓐꓷ ꓐꓯ ꓢꓲ ꓠꓲ ꓪꓴ-ꓢ ꓞꓳ ꓒꓬꓱꓽ ꓟꓽ ꓢꓲ ꓡꓰ ꓐꓰ ꓣꓳ ꓥ ꓟꓲ ꓪꓴ-ꓢ ꓤ ꓠꓱ ꓦꓲ ꓖꓴ ꓗꓪ ꓛꓳꓽ ꓒ ꓠꓳꓸ ꓒ ꓐꓯ ꓓꓴ ꓟꓽ ꓙꓳ꓿ ꓮꓽ ꓙꓵ ꓡꓱꓸꓼ ꓕꓲ ꓠꓲꓹ ꓕꓲ ꓪꓺꓼ ꓟ ꓠꓲꓹ ꓟ ꓪ ꓜꓲ ꓪꓴꓽ ꓡ ꓠꓹ ꓟ ꓪꓴ-ꓢ ꓔꓯ ꓪꓽ ꓘꓴ ꓢꓲ ꓢꓯꓼ ꓕꓵꓼ ꓙꓰ ꓡꓯ ꓐꓯˍ ꓟ ꓟꓸ ꓟꓲ ꓗꓪ ꓐꓰ ꓕꓱ ꓗꓪ ꓛꓲ ꓐꓯ ꓕꓯ ꓠꓽ ꓥꓳ꓿ ꓟꓸ ꓟꓲ ꓟꓽ ꓟꓲ ꓡꓰ ꓠꓹ ꓟ ꓕꓱ ꓗꓪ ꓚꓳꓹ ꓪꓽ ꓘꓴˍ ꓥꓳ꓿ ꓐꓹ ꓐ ꓪꓴ-ꓢ ꓠꓴ ꓠꓽ ꓞꓳ ꓒꓴ ꓞꓳ ꓠꓯ ꓟꓽ ꓢꓲ ꓞꓳ ꓒꓬꓱꓽ ꓟꓽ ꓢꓲˍ ꓟ ꓥꓪ ꓠꓴꓽ ꓢꓷꓸˍ꓿ ꓖꓳ ꓡꓱ ꓥ ꓟꓲ ꓥꓪ ꓠꓴꓽ ꓕꓲ ꓧꓪꓹ ꓕꓲ ꓧꓪꓹ ꓠꓬ ꓥꓪ ꓠꓴꓽ ꓠꓲꓹ ꓢꓲꓽ ꓠꓲꓹ ꓞꓰꓻ ꓓꓴ ꓙꓳ ꓡ ꓕꓯ ꓬꓲ ꓔꓯ ꓫꓸ ꓪ ꓖꓶ ꓕꓱ ꓠꓲꓹ ꓟꓽ ꓫꓵ ꓫꓬꓼ ꓟꓲ ꓗꓷ ꓡ ꓗꓴꓸ ꓥ꓿ ꓐꓹ ꓐꓳ ꓠꓴ ꓠꓲꓹ ꓟ ꓡꓰ ꓐꓰ ꓥꓪ ꓠꓴꓽ ꓠꓯꓸꓼ ꓗꓪ ꓧꓳ ꓖꓶ ꓡꓯ꓿ ꓠꓴ ꓞꓳ ꓒꓬꓱꓽ ꓟꓽ ꓢꓲˍ ꓟ ꓡꓰ ꓐꓰ ꓥꓪ ꓠꓴꓽ ꓥ ꓟꓲ ꓕꓲ ꓣꓳ ꓛꓳꓽ ꓕꓲ ꓣꓳ ꓧꓳꓹ ꓡꓯꓽ ꓧꓳ ꓪꓽ ꓡꓯꓽ ꓧꓳˍ ꓟ ꓕꓽ ꓡꓯꓽ ꓧꓳˍ ꓟ ꓠꓯꓸꓼ ꓗꓪ ꓮ ꓕꓯ ꓥ ꓟꓲ ꓒꓵꓽ ꓡꓯꓽ ꓧꓳˍ ꓟ ꓠꓲꓹ ꓟ ꓡꓰ ꓪꓴꓽ ꓡ ꓟꓴ ꓡ ꓝꓲ ꓡꓯ꓿ ꓠꓴ ꓔꓯ ꓫꓸ ꓟꓳ꓿ ꓠꓴ ꓐꓯ ꓘꓶ ꓕꓽ ꓟꓲ ꓡꓰ ꓝꓲ꓿ ꓠꓴ ꓫꓱꓹ ꓥꓪ ꓠꓴꓽ ꓠꓯꓸꓼ ꓗꓪ ꓖꓶ ꓡꓯ꓿ ꓐꓹ ꓐꓳ ꓠꓴ ꓔꓯ ꓫꓸ ꓟꓳ꓿ ꓟꓸ ꓟꓲ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿